ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓴ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓬ ꓕꓳ ꓶ ꓝꓲ ꓠꓽ ꓟ ꓫꓸ ꓢꓴ ꓟꓶ ꓢꓴ ꓐꓴ ꓐꓰ ꓫꓸ ꓕꓱ ꓟ ꓔꓲ ꓒ ꓪ ꓔꓲ ꓢꓲ ꓙ ꓟꓳ ꓙ ꓘꓶ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓝꓮꓲ ꓢꓲ ꓔꓽ ꓠꓽ ꓣꓳ ꓡꓰ ꓵ ꓟ ꓖꓴ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬ ꓟ-ꓕꓲ ꓕꓳ ꓶ 13 ꓕꓱ 54 ꓝꓲ ꓗꓪ ꓐꓰ 58 ꓝꓲ ꓗꓪ ꓛꓲ ꓥ ꓡꓳ꓿ ꓬꓲ ꓚꓲ ꓛꓰ ꓘꓹ-ꓠ ꓢ ꓡꓴ ꓗꓪ ꓛꓲ ꓬꓰ ꓠꓬ ꓬꓲ ꓪꓽ ꓓꓴꓽ ꓙꓽ ꓟꓶ ꓠ ꓛꓲ ꓜꓲꓼ ꓦꓲ ꓗꓪ ꓬꓲ ꓪꓽ ꓔꓯ ꓟꓽ ꓖꓶˍ ꓡꓳ꓿ ꓬꓲ ꓪꓽ ꓡꓰ ꓡ ꓞꓳ ꓕꓱ ꓟ ꓠꓬ ꓕꓱ ꓡꓱ ꓫꓵꓽ ꓜꓽ ꓜꓲꓼ ꓠꓲꓹ ꓐꓰ ꓪꓽ ꓠꓬꓲˍ ꓟ ꓟꓬꓱꓽ ꓮ ꓡꓲ ꓗꓪ ꓐꓰ ꓟꓶ ꓖꓶ ꓡ꓿ ꓕꓱ ꓟ ꓠꓬ ꓒꓴꓽ ꓙꓲꓽ ꓒ ꓬꓲ ꓮꓸ ꓐꓲ ꓟꓽ ꓥ ꓡ꓿ ꓬꓲ ꓟꓹ ꓟ ꓠꓬ ꓟꓽ-ꓡꓲ ꓟꓬꓱꓽ ꓔ ꓟ ꓟꓽ ꓥ ꓡ꓿ ꓬꓲ ꓠꓬꓲ ꓤ ꓐꓴ ꓠꓬ ꓬ-ꓗꓴˍ ꓐꓰ ꓬꓳ-ꓢꓷˍ ꓐꓰ ꓢꓲ-ꓟꓴˍ ꓐꓰ ꓬꓴ-ꓔ ꓟꓽ ꓥ ꓡ꓿ ꓬꓲ ꓠꓬꓲ ꓟ ꓐꓴ ꓠꓬ ꓣꓳꓽ ꓐꓰ ꓕꓲ ꓪꓽ ꓔꓬ ꓡꓳ ꓟꓽ ꓥ ꓡ꓿ ꓡ ꓞꓳ ꓕꓱ ꓟ ꓠꓬ ꓕꓱ ꓟꓬ ꓙꓰꓽ ꓟ ꓮ ꓡꓲ ꓗꓪ ꓐꓰ ꓢꓳ ꓟꓶ ꓗꓷ ꓡ ꓐꓰ ꓐꓯˍ ꓡꓳ꓿ ꓖꓳ ꓡꓱ ꓢꓲ ꓬꓲ ꓪꓽ ꓠꓬ ꓬꓲ ꓔꓯ ꓟꓳꓻ ꓟꓽ ꓟꓴ ꓠꓬꓲ ꓛꓲ ꓔꓲ ꓡꓰˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓟꓷꓽ ꓠꓷꓹ ꓝꓸ ꓢꓴ ꓠꓽ ꓬꓲ ꓚꓲ ꓛꓬ ꓘꓹ ꓐꓰ ꓚꓲ ꓛꓬ ꓦꓲ ꓗꓪ ꓟꓽ ꓥ ꓠꓬ ꓟꓬꓱꓽ ꓓꓳꓽ ꓟꓽ ꓙꓳ ꓟꓽ ꓗꓷ ꓡꓰ ꓐꓯ ꓖꓶˍ ꓡꓳ꓿ ꓬꓲ ꓪꓽ ꓟꓽ ꓙꓲ ꓠꓬ ꓬꓲ ꓠꓬ ꓖꓳ ꓗꓪ ꓪꓽ ꓠꓬꓲˍ ꓟ ꓟꓬꓱꓽ ꓮꓽ ꓟꓬꓹ ꓟꓽ ꓬꓰ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓢꓲ ꓒ ꓟꓬꓱ ꓑꓶꓸ ꓓꓴ ꓟꓬ ꓐꓲ ꓓꓳ ꓓꓴ ꓔꓳ ꓝꓸ ꓟꓲ ꓠꓲꓹ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟ ꓥꓳ꓿ ꓢꓲ ꓒ ꓟꓬꓱ ꓫꓴ ꓔꓯ ꓓꓵꓽ ꓙ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓘꓴ ꓢ ꓟ ꓐꓯ ꓖꓴ ꓟ ꓓ꓿ ꓢꓲ ꓒ ꓟꓬꓱ ꓐꓶ ꓓꓴ ꓠꓲ ꓞꓳ ꓢꓴ ꓙꓳ ꓡ ꓥ ꓟꓲ ꓠꓲ ꓟ ꓟ ꓙꓬ ꓡꓲ ꓕꓯ ꓠꓬ ꓕꓯ ꓠꓬ ꓚꓵ ꓪꓴꓽ ꓛꓳ ꓡꓯ ꓫꓴ ꓠꓴ ꓟ ꓥꓳ꓿ ꓟꓲ ꓠꓯ ꓗꓪ ꓠꓴ ꓫꓬ ꓙ ꓟ ꓔꓳ ꓜꓳ ꓗꓷ ꓥ ꓟꓲ ꓢꓲ ꓒ ꓐꓱ ꓶ ꓥꓳ ꓐꓲ ꓚ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓘꓴ ꓢ ꓟ ꓐꓯ ꓖꓴ ꓟ ꓓ꓿ ꓢꓲ ꓒ ꓟꓬꓱ ꓐꓶ ꓓꓴ ꓢꓴ ꓡꓰ ꓟꓳꓻ ꓟ ꓟꓵ ꓡ ꓟꓲ ꓠꓲ ꓟ ꓟ ꓙꓬ ꓡꓲ ꓕꓯ ꓠꓬ ꓕꓯ ꓠꓬ ꓕꓲ ꓠꓬꓲ ꓠꓬ ꓠꓲ ꓗꓳ ꓓꓳ ꓟꓶ ꓥꓳ꓿ ꓟꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓘꓴ ꓢ ꓟ ꓐꓯ ꓖꓴ ꓟ ꓓ꓿ ꓢꓲ ꓥ ꓟꓲ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓠꓬ ꓔꓲ ꓒ ꓑꓲ ꓔ ꓞꓳ ꓬꓳ ꓒꓴ ꓡꓰ ꓐꓯ ꓟ ꓖꓶ ꓩꓴ ꓡ ꓥꓳ꓿ ꓧꓪ ꓧꓪ ꓕꓱ ꓕꓲ ꓙꓵꓹ ꓫꓸ ꓢꓴ ꓟꓶ ꓢꓴ ꓐꓰ ꓫꓸ ꓕꓱ ꓟ ꓙꓲꓽ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ ꓫꓬ ꓔꓲ ꓛꓲ ꓐꓯˍ ꓟ ꓞꓳ ꓙꓳ ꓢꓯꓸ ꓔꓬ ꓚꓱꓹ ꓗꓪ ꓚꓳ ꓠꓲꓹ ꓟ ꓡꓶꓸ ꓔ ꓟ ꓝꓴꓲ ꓬꓸ ꓖꓶˍ ꓟ ꓐꓰ ꓧꓳꓹ ꓡꓯꓽ ꓧꓳꓽˍ ꓟ ꓚꓱꓹ ꓔꓯ ꓟꓳꓸ ꓣꓳ ꓑ ꓙꓽ ꓪ ꓓꓴ ꓥꓳ꓿ ꓣꓳ ꓕꓲ ꓣꓳ ꓛꓳ ꓕꓲ ꓣꓳ ꓫꓸ ꓕꓱ ꓡꓯꓽ ꓧꓳ ꓐꓱ ꓡꓯꓽ ꓧꓳˍ ꓕꓯ ꓞꓳ ꓤ ꓮꓽ ꓟꓬꓹ ꓐꓰ ꓶꓼ ꓙꓰ ꓖꓴ ꓙꓳˍ ꓟ ꓔꓯ ꓗꓪꓽ ꓙꓱˍ ꓟ ꓙꓳˍ ꓟ ꓡꓰ ꓐꓰ ꓕꓲ ꓡꓰ ꓟꓽ ꓓ ꓟꓽ ꓢ ꓓꓽ ꓪꓴꓸ ꓬꓰ ꓓ ꓟ ꓟꓬꓱꓽ ꓔꓯ ꓗꓪꓽ ꓙꓱˍ ꓟ ꓥ ꓟꓲ ꓐꓽ ꓡꓳ꓿ ꓔꓱꓹ ꓚꓵˍ ꓟ ꓠꓵꓻ ꓠꓲꓹ ꓗꓪ ꓐꓰ ꓣꓳ ꓗꓪꓽ ꓙꓱˍ ꓕꓯ ꓚꓲ ꓛꓬ ꓠꓯꓸꓼ ꓗꓪ ꓠꓱꓸ ꓔ ꓟ ꓢꓯꓼ ꓐꓽˍ ꓟ ꓟꓽ ꓜꓳꓽˍ ꓟ ꓔꓯ ꓜꓳꓽˍ ꓪ ꓡꓰ ꓘꓳꓹ ꓣꓴ ꓔ ꓟ ꓟꓽ ꓙꓲˍ ꓟ ꓚꓱꓹ ꓥ ꓔ ꓑꓳꓸ ꓔꓯ ꓡꓯꓽ ꓡꓯ ꓟꓳꓻ ꓡ ꓢꓲ ꓠꓲꓹ ꓟ ꓒꓳꓹ ꓡꓰˍ ꓟ ꓞꓳ ꓔꓯ ꓝꓴꓲ ꓬꓸ ꓖꓶˍ ꓟ ꓝꓮꓲ ꓧꓳꓹ ꓡꓯꓽ ꓧꓳꓽˍ ꓟ ꓞꓳ ꓤ ꓮꓽ ꓟꓬꓹ ꓐꓰ ꓶ ꓙꓲ ꓖꓴ ꓙꓳˍ ꓟ ꓔꓯ ꓛꓲ ꓡ ꓟ ꓙꓲ ꓗꓪ ꓬꓰ ꓠꓹ ꓟ ꓐꓰ ꓶ ꓕꓲ ꓠꓲꓹ ꓕꓲ ꓪꓺꓼ ꓖꓪ ꓙꓱ ꓡꓯꓽ ꓧꓳꓽˍ ꓟ ꓕꓲ ꓠꓲꓹ ꓕꓲ ꓪꓺꓼ ꓬꓰ ꓠꓹ ꓟ ꓐꓰ ꓶ ꓖꓪ ꓙꓱ ꓞꓰꓽ ꓔ ꓟ ꓚꓱꓹ ꓕꓲ ꓡꓱꓻ ꓫꓵꓽ ꓬꓰ ꓐ ꓡ ꓡꓳ꓿ ꓠꓲꓹ ꓟ ꓡꓶꓸ ꓔ ꓟ ꓐꓰ ꓧꓳꓹ ꓡꓯꓽ ꓧꓳꓽˍ ꓟ ꓐꓯˍ ꓟ ꓠꓬ ꓞꓳ ꓤ ꓕꓲ ꓣꓳ ꓬꓲ ꓞꓲꓼ ꓔꓯ ꓫꓬꓹ ꓑꓱ ꓠꓹ ꓟ ꓐꓰ ꓶ ꓓꓽ ꓪꓴꓸ ꓬꓸ ꓚꓵˍ ꓟ ꓥ ꓡꓳ꓿ ꓧꓳꓹ ꓡꓯꓽ ꓧꓳ ꓠꓹ ꓟ ꓐꓰ ꓶ ꓟꓽ ꓓ ꓬꓸ ꓚꓵˍ ꓟ ꓠꓬꓲꓽ ꓟ ꓙꓳˍ ꓡꓳ꓿ ꓕꓲ ꓠꓬ ꓟꓽ ꓔꓱꓹˍ ꓟ ꓠꓯꓸꓼ ꓗꓪ ꓐꓰ ꓡꓲꓹ ꓙꓵ ꓠꓹ ꓟ ꓠꓬꓲꓽ ꓠꓬ ꓠꓲꓹ ꓟ ꓠꓯꓸꓼ ꓗꓪ ꓟꓽ ꓙꓲˍ ꓟ ꓠꓲꓹ ꓟ ꓠꓹ ꓟ ꓥ ꓔ ꓑꓳꓸ ꓕꓲ ꓡꓱꓻ ꓫꓵꓽ ꓠꓲꓹ ꓟ ꓠꓯꓸꓼ ꓗꓪ ꓓꓵꓽ ꓙꓽˍ ꓟ ꓥ ꓔ ꓑꓳꓸ ꓔꓯ ꓟꓽ ꓙꓳ ꓡꓰ ꓠ ꓫꓬꓻ ꓡꓰ ꓠ ꓬꓰ ꓩꓴˍ ꓟ ꓚꓱꓹ ꓥ ꓡꓳ꓿ ꓧꓳꓹ ꓡꓯꓽ ꓧꓳꓽˍ ꓟ ꓟꓽ ꓙꓳˍ ꓢꓲꓽ ꓗꓶꓸ ꓕꓯ ꓗꓪ ꓟꓽ ꓔꓱꓹˍ ꓟ ꓠꓯꓸꓼ ꓗꓪ ꓔꓳꓹ ꓜꓳꓽ ꓔꓬ ꓟ ꓕꓲ ꓛꓱꓽ ꓔꓯ ꓢꓲ ꓟꓽ ꓔꓯꓹ ꓟ ꓠꓯꓸꓼ ꓗꓪ ꓐꓰ ꓡꓲꓹ ꓙꓵ ꓠꓹ ꓟ ꓣꓳ ꓚꓬ ꓡꓳ꓿ ꓖꓳ ꓟ ꓡꓰ ꓐꓰ ꓕꓲ ꓡꓰ ꓝꓴꓲ ꓙꓳ ꓢꓴ ꓖꓳ ꓟ ꓡꓰ ꓟꓽ ꓞꓲ ꓢꓴ ꓡꓰ ꓠꓬꓲꓸ ꓔ ꓟ ꓢꓴ ꓡꓰ ꓟꓽ ꓔꓱꓹ ꓟꓽ ꓜꓳꓽˍ ꓟ ꓠꓯꓸꓼ ꓗꓪ ꓐꓰ ꓬꓲꓻ ꓡ ꓟ ꓥ ꓔ ꓑꓳꓸ ꓔꓯ ꓢꓷꓸ ꓠꓬꓲ ꓔ ꓟ ꓡꓰ ꓟꓽ ꓞꓲ ꓢꓴ ꓔꓯ ꓟꓽ ꓙꓲˍ ꓟ ꓬꓰ ꓢꓴ ꓥ ꓟꓲ ꓚꓲ ꓛꓬ ꓥꓳꓽ ꓡꓰˍ ꓟ ꓔꓯ ꓔꓯ ꓠꓲꓹ ꓟ ꓒꓳꓹ ꓡꓰ ꓠꓲꓹ ꓟ ꓡꓶꓸ ꓢꓷ ꓢꓴ ꓔꓯ ꓖꓶ ꓬꓲꓼ ꓠꓹ ꓟ ꓣꓴ ꓚꓬ ꓡꓳ꓿ ꓖꓳ ꓟ ꓡꓰ ꓐꓰ ꓕꓲ ꓡꓰ ꓕꓱ ꓡꓱ ꓟꓽ ꓔꓱꓹ ꓟ ꓑꓶꓸ ꓓꓴ ꓠꓲ ꓠꓲꓹ ꓟ ꓫꓸ ꓓꓴ ꓔꓳꓹ ꓜꓳꓽ ꓢꓴ ꓥ ꓟꓲ ꓝꓴꓲ ꓬꓸ ꓖꓶ ꓠꓹ ꓟ ꓣꓴ ꓚꓬ ꓡꓳ꓿ ꓖꓳ ꓟ ꓑꓶꓸ ꓓꓴ ꓠꓲ ꓠꓲꓹ ꓟ ꓒꓳꓹ ꓡꓰˍ ꓕꓯ ꓠꓲꓹ ꓟ ꓡꓶꓸ ꓓ ꓕꓯ ꓢꓴ ꓔꓯ ꓖꓶ ꓬꓲꓼˍ ꓟ ꓝꓴꓲ ꓬꓸ ꓖꓶˍ ꓟ ꓐꓰ ꓧꓳꓹ ꓡꓯꓽ ꓧꓳꓽˍ ꓟ ꓕꓱ ꓟ ꓠꓬ ꓚꓲ ꓛꓬ ꓠꓲꓹ ꓟ ꓠꓯꓸꓼ ꓗꓪ ꓔꓳꓹ ꓜꓳꓽˍ ꓟ ꓗꓪ ꓐꓰ ꓓꓳ ꓡ ꓟ ꓥ ꓢꓲ ꓚꓲ ꓛꓬ ꓠꓲꓹ ꓟ ꓠꓯꓸꓼ ꓗꓪ ꓗꓶ ꓔ ꓟ ꓮꓽ ꓙꓵ ꓔꓯ ꓟꓽ ꓙꓳ ꓡꓰ ꓠ ꓓꓻ ꓡꓰ ꓠ ꓬꓰˍ ꓟ ꓥ ꓢꓲ ꓐꓬꓱ ꓔꓬ ꓟ ꓞꓳ ꓤ ꓞꓲꓼ ꓔꓯ ꓝꓮꓲ ꓫꓬꓹ ꓑꓱ ꓠꓹ ꓟ ꓟꓽ ꓓ ꓬꓲ ꓚꓬꓸ ꓟ ꓚꓱꓹ ꓥ ꓡꓳ꓿ ꓠꓲꓹ ꓟ ꓡꓶꓸ ꓠꓲꓹ ꓟ ꓒꓳꓹ ꓡꓰˍ ꓟ ꓝꓴꓲ ꓬꓸ ꓖꓶˍ ꓟ ꓧꓳꓹ ꓡꓯꓽ ꓧꓳꓽˍ ꓟ ꓕꓲ ꓡꓱ ꓫꓵꓽ ꓟꓽ ꓙꓳˍ ꓟ ꓗꓴꓷꓼ ꓗꓪ ꓠꓬ ꓔꓱꓹ ꓚꓵˍ ꓟ ꓪꓴꓽ ꓡ ꓟꓴ ꓡ ꓟ ꓜꓰꓻ ꓞꓹ ꓟ ꓞꓳ ꓜꓴꓻ ꓞꓳ ꓟꓯꓼ ꓗꓷ ꓡꓰ ꓠ ꓫꓬꓹ ꓑꓱ ꓟꓽ ꓙꓲ ꓐꓯ ꓟꓴ ꓢꓯꓸ ꓟ ꓠꓬ ꓠꓲꓹ ꓟ ꓒꓳꓹ ꓡꓰˍ ꓟ ꓠꓲꓹ ꓟ ꓡꓶꓸ ꓔ ꓟ ꓕꓲ ꓣꓳ ꓛꓳꓽ ꓕꓲ ꓣꓳ ꓖꓽ ꓖꓶ ꓬꓸ ꓖꓶ ꓡꓯꓽ ꓧꓳꓽˍ ꓟ ꓝꓮꓲ ꓧꓳꓹ ꓡꓯꓽ ꓧꓳꓽˍ ꓟ ꓕꓲ ꓡꓱ ꓫꓵꓽ ꓟꓽ ꓙꓳˍ ꓠꓬ ꓗꓴꓷꓼ ꓘꓴꓽ ꓗꓪ ꓮ ꓕꓯ ꓥ ꓟꓲ ꓪꓴꓽ ꓡ ꓟꓴ ꓡ ꓓꓴ ꓟꓽ ꓙꓳ ꓜꓰꓻ ꓞꓹ ꓟ ꓟꓽ ꓙꓳ ꓐꓰ ꓐꓯ ꓠꓲꓹ ꓫꓵˍ ꓟ ꓥ ꓡꓳ꓿ ꓟꓸ ꓟꓲ ꓔꓯ ꓕꓲ ꓘꓴꓸ ꓗꓪ ꓠꓽ ꓢꓲ ꓓꓴ ꓥꓳ ꓛꓲ ꓡ ꓟ ꓔꓯ ꓫꓵꓽ ꓠꓽ ꓗꓪ ꓝꓸ ꓢꓷ ꓐꓯ ꓟꓸ ꓖꓶ ꓓꓴ ꓥꓳ꓿ ꓛꓬ ꓗꓹ ꓟ ꓝꓴꓲ ꓮ ꓟꓬ ꓙꓳˍ ꓟꓲ ꓢꓲ ꓒꓽ ꓡꓳ ꓥꓪ ꓔꓯ ꓖꓽ ꓖꓶ ꓡꓯ꓿ ꓠꓲꓹ ꓠꓯ ꓗꓹ ꓛꓲ ꓓꓴ ꓕꓲ ꓞꓲ ꓟ ꓕꓲ ꓞꓹ ꓕꓲ ꓠꓲꓹ ꓠꓬ ꓐꓬ ꓡꓰ ꓥꓳ꓿ ꓖꓳ ꓟ ꓥꓪ ꓢꓲ ꓡꓳ ꓢꓲ ꓒꓽ ꓡꓳ ꓠꓯ ꓗꓪ ꓡꓰ ꓕꓲ ꓞꓲ ꓢꓯꓸ ꓠꓬ ꓗꓹ ꓛꓲ ꓓꓴ ꓙꓳˍ ꓠꓬꓲ ꓢꓲ ꓒꓽ ꓡꓳ ꓥꓪ ꓔꓯ ꓞꓳ ꓤ ꓡꓯ꓿ ꓥꓪ ꓚꓲ ꓛꓬ ꓔꓯ ꓦ ꓡꓱ ꓐꓳ ꓟ ꓗꓪ ꓐꓰ ꓥꓪ ꓠꓲꓹ ꓡꓶ ꓔꓯ ꓞꓳ ꓟ ꓗꓪ ꓐꓰ ꓝꓴꓲ ꓠꓬ ꓐꓯ ꓖꓴ ꓡꓰ ꓟ ꓔ ꓠ ꓛꓲ ꓪꓴꓽ ꓔꓬ ꓡꓳ ꓢꓲ ꓒꓽ ꓡꓳ ꓥꓪ ꓔꓯ ꓖꓽ ꓖꓶ ꓡꓯ꓿ ꓥꓪ ꓚꓲ ꓛꓬ ꓔꓯ ꓦ ꓡꓱ ꓐꓳ ꓟ ꓗꓪ ꓐꓰ ꓥꓪ ꓠꓲꓹ ꓡꓶ ꓔꓯ ꓞꓳ ꓟ ꓗꓪ ꓐꓰ ꓝꓴꓲ ꓠꓬ ꓐꓯ ꓖꓴ ꓡꓰ ꓟ ꓔ ꓠ ꓛꓲ ꓪꓴꓽ ꓔꓬ ꓡꓳ ꓢꓲ ꓒꓽ ꓡꓳ ꓥꓪ ꓔꓯ ꓖꓽ ꓖꓶ ꓡꓯ꓿ ꓢꓲ ꓒꓽ ꓡꓳ ꓥꓪ ꓔꓯ ꓚꓳ ꓙ ꓕꓱ ꓕꓲ ꓑꓹ ꓗꓪ ꓥ ꓟꓲ ꓔꓲ ꓑ ꓪ ꓔꓲ ꓢꓲ ꓙ ꓟꓳ ꓙ ꓘꓶ ꓑꓴ ꓔꓯ ꓢꓲ ꓢꓲ ꓡꓬ ꓕꓲ ꓣꓳ ꓟꓲ ꓑꓯꓹ ꓟ ꓖꓶ ꓩꓴ ꓡ ꓥꓳ꓿ ꓪꓴ-ꓢ ꓠꓯꓸꓼ ꓗꓪ ꓝꓮꓲ ꓒꓳꓹ ꓡ ꓢꓲ ꓠꓬꓲ ꓣꓳ ꓢꓰꓼ ꓔꓬ ꓟ ꓤꓶ ꓬꓲ ꓔꓶ ꓙꓱꓼ ꓔꓯ ꓧꓪ ꓠꓹ ꓟ ꓐꓱ ꓶ ꓔꓲ ꓑ ꓪ ꓔꓲ ꓡꓰ ꓢꓰꓼ ꓖꓶ ꓔ ꓟ ꓕꓲ ꓠꓽ ꓡꓰ ꓕꓲ ꓠꓽ ꓘꓴ ꓞꓲ ꓢꓲ ꓢꓲ ꓤ ꓐꓯ ꓐꓰ ꓝꓲ ꓡꓰ ꓘꓪ ꓟ ꓙꓲ ꓗꓪ ꓔꓲ ꓑ ꓪ ꓔꓲ ꓡꓲ ꓣꓳ ꓞꓲ ꓡꓲ ꓠꓬ ꓣꓳ ꓤꓶ ꓬꓲ ꓔꓶ ꓙꓱꓼ ꓔꓯ ꓧꓪ ꓔꓬ ꓟ ꓞꓳ ꓡꓲ ꓢ ꓪꓴ ꓔꓯ ꓐꓲ ꓜꓲꓼ ꓟ ꓜꓶ ꓔꓯ ꓠꓬ ꓪꓴ-ꓢ ꓡꓰ ꓖꓶ ꓡ ꓥꓳ꓿ ꓮ ꓕꓯ ꓥ ꓟꓲ ꓠꓲꓹ ꓟ ꓟꓽ ꓐꓬ ꓡꓰ ꓠꓹ ꓟ ꓐꓰ ꓪꓴ-ꓢ ꓘꓪ ꓟ ꓢꓰꓼ ꓔꓯ ꓣꓳ ꓝꓮꓲ ꓒꓳꓹ ꓡ ꓠꓹ ꓟ ꓠ ꓠꓹ ꓠꓹ ꓟ ꓬꓲ ꓙꓵꓻ ꓞꓰꓻ ꓡꓰ ꓥ ꓟꓲ ꓪꓴ-ꓢ ꓠꓬ ꓣꓳ ꓔꓯ ꓠꓲꓹ ꓡꓱꓼ ꓡꓱ ꓐꓰ ꓘꓳ ꓣꓴ ꓔꓬ ꓟ ꓔꓯ ꓓꓳꓽ ꓙ ꓠꓹ ꓟ ꓔꓲ ꓐꓽ ꓪ ꓔꓲ ꓡꓰ ꓐꓯ ꓖꓶ ꓔ ꓟ ꓥꓳ꓿ ꓣꓳ ꓜꓶꓻ ꓠꓬ ꓮ ꓟꓬ ꓛꓲ ꓥꓳ ꓡꓳꓸ ꓓꓴ ꓟꓽ ꓙꓳ ꓖꓶ ꓔꓬ ꓥ ꓟꓲ ꓪꓴ-ꓢ ꓠꓬ ꓣꓳ ꓔꓯ ꓑꓰꓺ ꓝꓲˍ ꓟ ꓜꓶꓻˍ ꓐꓰ ꓥꓳ ꓡꓳꓸ ꓓꓴ ꓔꓯ ꓖꓶ ꓠꓹ ꓟ ꓮ ꓕꓯꓽ ꓟꓲ ꓟꓽ ꓠꓽ ꓠ ꓠꓲꓹ ꓟ ꓟꓽ ꓐꓬ ꓡꓰ ꓮ ꓕꓯꓽ ꓟꓲ ꓖꓶ ꓠꓹ ꓟ ꓐꓱ ꓶ ꓬꓲ ꓠꓬ ꓡꓳꓺ ꓔꓬ ꓟ ꓥ ꓡꓳ꓿ ꓔꓲ ꓐꓽ ꓪ ꓔꓲ ꓡꓰ ꓙꓳ-ꓐꓲ-ꓡꓲ ꓘꓳꓼ ꓬꓲ ꓕꓲ ꓟꓴ ꓥ ꓟ ꓢꓲ ꓒꓽ ꓬꓰ-ꓢꓴ ꓠꓬ ꓣꓳ ꓥꓳ ꓡꓳꓸ ꓓꓴ ꓐꓯˍ ꓟ ꓬꓲ ꓕꓲ ꓟꓴ ꓗꓪ ꓐꓰ ꓘꓳ ꓙꓲ ꓞꓳ ꓢꓲ ꓜꓽ ꓐꓴ ꓔꓯ ꓢꓯꓼ ꓖꓶ ꓗꓷ ꓟ ꓥꓳ꓿ ꓟ-ꓕꓲ ꓕꓳ ꓶ ꓠꓲꓹ ꓗꓪ ꓕꓲ ꓠꓬꓲ ꓡꓱꓸꓼ ꓟꓬꓱꓽ ꓬꓰ ꓢꓴˍ ꓐꓰ ꓕꓲ ꓠꓻ ꓣꓱꓽ ꓡꓰ ꓟꓬꓱꓽ ꓬꓰ ꓢꓴ ꓟꓬꓱꓽ ꓬꓰ ꓢꓴ ꓮꓽ ꓙꓵ ꓔꓯ ꓬꓲ ꓪꓽ ꓒꓴ ꓕꓲ ꓪꓽ ꓡꓰ ꓖꓶˍ ꓟ ꓕꓱ ꓢꓲ ꓫꓬꓹ ꓕꓳ ꓶ ꓗꓪ ꓐꓰ ꓪꓴ-ꓢ ꓬꓲ ꓠꓴ ꓠꓲꓹ ꓪꓴꓽ ꓓꓲ ꓡꓰˍ ꓟ ꓚꓱꓹ ꓔꓯ ꓟꓳ ꓢꓯꓼ ꓖꓶ ꓔꓱꓹ ꓕ ꓟꓽ ꓖꓶ ꓗꓷ ꓟ ꓥꓳ꓿ ꓟꓬꓱꓽ ꓟꓬꓽ ꓠꓬꓲ ꓬꓰ-ꓢꓴ ꓠꓬ ꓟꓬꓱꓽ ꓬꓲ ꓙꓵꓻ ꓕꓲ ꓐꓹ ꓤ ꓡꓰ ꓬꓰ-ꓢꓴˍ ꓐꓰ ꓪꓽ ꓒꓴ ꓕꓲ ꓪꓽ ꓡꓰ ꓪˍ ꓟ ꓠꓬ ꓠꓲꓹ ꓟ ꓐꓬ ꓡꓰ ꓓꓴ ꓥ ꓥ ꓟꓲ ꓟꓬꓱꓽ ꓢꓲ ꓒꓽ ꓬꓲ ꓠꓲꓹ ꓡꓱˍ ꓟ ꓔꓯ ꓬꓲ ꓪꓽ ꓟꓽ ꓟꓳ꓿ ꓕꓱ ꓟ ꓠꓬ ꓟꓬꓱꓽ ꓢꓲ ꓒꓽ ꓬꓲ ꓟꓽ ꓔꓱꓹˍ ꓟ ꓟꓽ ꓬꓲ ꓟꓬꓱꓽ ꓢꓲ ꓒꓽ ꓬꓲ ꓠꓲꓹ ꓡꓱˍ ꓟ ꓡꓰ ꓥ ꓡꓳ꓿ ꓖꓳ ꓟ ꓑꓶꓸ ꓓꓴ ꓪꓴ-ꓢ ꓠꓬ ꓠꓴ ꓙꓲˍ ꓟ ꓟꓬꓱꓽ ꓮ ꓟꓬ ꓛꓲ ꓬꓲꓻ ꓖꓶ ꓟ ꓔꓲ ꓡꓰ ꓟꓽ ꓠꓬꓲ ꓠ ꓣꓱꓽ ꓬꓲꓼ ꓔꓬ ꓢꓴ ꓔꓯ ꓬꓲꓻ ꓙ ꓟ ꓔꓲ ꓥ ꓟꓲ ꓠꓬꓲ ꓠ ꓔ ꓡꓳ꓿ ꓪꓴ-ꓢ ꓠꓬ ꓡ ꓞꓳ ꓮꓽ ꓙꓵ ꓔꓯ ꓐꓲ ꓝꓲˍ ꓟ ꓢꓯꓸ ꓔꓬ ꓠꓹ ꓟ ꓜꓶꓻ ꓗꓷ ꓔ ꓡꓳ꓿ ꓕꓱ ꓟꓬꓱꓽ ꓬꓰ ꓢꓴ ꓬꓲ ꓔꓯ ꓥꓳꓽ ꓗꓪ ꓐꓰ ꓮꓽ ꓟ ꓠꓬ ꓚꓵ ꓚꓵ ꓔꓱꓹˍ ꓟ ꓥ ꓡ ꓐꓯˍ ꓟ ꓔꓯ ꓔꓱꓹ ꓕꓻ ꓓꓴ ꓬꓲ ꓡꓯ꓿ ꓔꓱꓹ ꓜꓳꓽˍ ꓟ ꓠꓬ ꓞꓳ ꓤ ꓮꓽ ꓙꓵ ꓢꓯꓸ ꓔꓬ ꓠꓹ ꓟ ꓐꓱ ꓶ ꓣꓱꓽ ꓬꓰˍ ꓟ ꓔꓯ ꓪꓽ ꓟ ꓥ ꓡꓳ꓿ ꓕꓱ ꓗꓪ ꓣꓳ ꓢꓷꓸ ꓡꓰ ꓠꓹ ꓟ ꓠꓬ ꓟꓬꓱꓽ ꓬꓰ ꓢꓴ ꓮꓽ ꓙꓵ ꓬꓲ ꓪꓽ ꓟꓬꓱ ꓓꓳꓽ ꓔꓯ ꓒꓴꓽ ꓗꓹ ꓬꓰ ꓢꓲ ꓠꓬꓲ ꓕꓱ ꓟ ꓡꓰ ꓐꓰ ꓖꓶ ꓠ ꓔ ꓡꓳ꓿ ꓪꓴ-ꓢ ꓠꓬ ꓣꓳ ꓮꓽ ꓙꓵ ꓔꓯ ꓐꓲ ꓝꓲˍ ꓟ ꓗꓸ ꓛꓲˍ ꓟ ꓜꓶꓻ ꓔꓯ ꓖꓶ ꓠꓲꓹ ꓫꓵˍ ꓟ ꓥ ꓡꓳ꓿ ꓕꓱ ꓟ ꓠꓬ ꓢꓲ ꓒꓽ ꓬꓰ-ꓢꓴ ꓡꓰ ꓬꓲꓻ ꓔ ꓟ ꓟꓲ ꓥ ꓡꓳ꓿ ꓢꓲ ꓒꓽ ꓬꓰ-ꓢꓴ ꓠꓬ ꓬꓲ ꓔꓯ ꓠꓲꓹ ꓟ ꓒꓴ ꓢꓲ ꓘꓳ ꓣꓴ ꓢꓴ ꓮꓽ ꓙꓵ ꓔꓯ ꓬꓲ ꓕꓲ ꓤꓶꓻ ꓡꓱꓸꓼ ꓖꓶ ꓔ ꓡꓳ꓿ ꓕꓱ ꓟꓬꓱꓽ ꓬꓰ ꓢꓴ ꓔꓯ ꓥꓳꓽ ꓗꓪ ꓡꓰ ꓐꓰ ꓮ ꓟꓶ ꓙꓲ-ꓢꓴ ꓢꓲ ꓤ ꓐꓴ ꓠꓬ ꓪꓽ ꓒꓴ ꓕꓲ ꓪꓽ ꓡꓰ ꓪ ꓠꓬ ꓮꓸ ꓫꓵ ꓐꓴ ꓓꓴ ꓟꓬꓱꓽ ꓟꓬꓽ ꓠꓬꓲ ꓬꓰ ꓠꓯꓹ ꓡ ꓐꓰ ꓓꓳꓽ ꓙ ꓗꓴˍ ꓡꓳ꓿ ꓢꓲ ꓫꓬ ꓢꓴ ꓮꓳ-ꓖꓷ-ꓢꓲ-ꓔꓲ ꓬꓲ ꓐꓯ ꓘꓶꓽ ꓗꓪ ꓐꓰ ꓦꓬꓼ ꓠꓬꓲ ꓬꓲ ꓙꓵꓻ ꓠꓬ ꓚꓬꓹ ꓟꓽ ꓐ ꓡ꓿ ꓖꓳ ꓡꓱ ꓥ ꓟꓲ ꓣꓳ ꓪ ꓠꓹ ꓔ ꓟ ꓡꓲ ꓫꓴ ꓠꓬ ꓗꓽ ꓢꓷꓸˍ ꓠꓬ ꓣꓳ ꓔꓯ ꓘꓳ ꓢꓲ ꓠꓯꓸꓼ ꓗꓪ ꓮꓸ ꓫꓵ ꓐꓶꓸ ꓓꓴ ꓛꓳ ꓠꓹ ꓟ ꓓꓴꓽ ꓙꓽ ꓟꓬꓽ ꓓꓴ ꓙꓳˍ ꓡ ꓐꓰ ꓥ ꓡꓳ꓿ ꓪꓴ-ꓢ ꓡꓰ ꓕꓵꓼ ꓪꓽ ꓖꓶ ꓔ ꓟ ꓔꓯ ꓣꓳ ꓓꓴꓽ ꓙꓽ ꓟꓬꓽ ꓓꓴ ꓟꓶ ꓫꓵ ꓔꓬ ꓟ ꓐꓶꓸ ꓓꓴ ꓕꓽ ꓞꓳ ꓡꓰ ꓝꓲ꓿ ꓝꓮꓲ ꓔꓲ ꓐꓽ ꓔꓲ ꓡꓰ ꓞꓳ ꓡꓱ ꓤ ꓐꓴ ꓔꓯ ꓬꓲ ꓙꓵꓹ ꓮꓽ ꓔꓳ ꓕꓽ ꓖꓴ ꓡꓰ ꓝꓲ꓿ ꓪꓴ-ꓢ ꓡꓰ ꓚꓲ ꓛꓬ ꓔꓯ ꓟꓬꓱꓽ ꓬꓰ ꓠꓹ ꓟ ꓘꓳ ꓔ ꓕꓯ ꓠꓲꓹ ꓡꓱ ꓢꓰꓼ ꓕꓳ ꓢꓲ ꓬꓰ ꓓꓴ ꓬꓰ ꓡꓯ꓿ ꓬꓲꓼ ꓙꓲ ꓟꓽ ꓣꓳ ꓣꓳ ꓙꓰ ꓓꓴ ꓬꓰ ꓡꓯ꓿ ꓪꓴ-ꓢ ꓠꓬ ꓠꓲꓹ ꓡꓱ ꓢꓴ ꓥ ꓟ ꓐꓶꓸ ꓓꓴ ꓚꓲ ꓛꓬ ꓔꓯ ꓮ ꓕꓯˍ ꓟꓲ ꓠꓲꓹ ꓟ ꓐꓬ ꓡꓰ ꓓꓴ ꓟꓽ ꓔꓳꓹ ꓜꓳꓽ ꓡꓰ ꓝꓲ꓿ ꓚꓲ ꓛꓬ ꓢꓰꓻ ꓔꓬ ꓟ ꓤꓶꓻ ꓠꓬ ꓮꓸ ꓫꓵ ꓐꓶꓸ ꓓꓴ ꓢꓰꓻ ꓔꓬ ꓡ ꓐꓯˍ ꓟ ꓔꓯ ꓚꓲ ꓛꓬ ꓠꓲꓹ ꓟ ꓗꓪ ꓗꓶ ꓔ ꓟ ꓠꓽ ꓠꓬꓲ ꓘꓶꓽ ꓔꓯ ꓪꓴ-ꓢ ꓡꓰ ꓒꓳꓹ ꓖꓶ ꓡ ꓥꓳ꓿ ꓣꓳ ꓤꓶꓻ ꓮꓽ ꓘꓶꓸ ꓠꓯ ꓞꓲꓹ ꓟ ꓬꓲ ꓙꓵꓹ ꓔꓳꓹ ꓜꓳꓽ ꓡ ꓕꓲ ꓥ ꓟꓲ ꓠꓲꓹ ꓟ ꓕꓽ ꓐꓬ ꓡꓰ ꓢꓲ ꓒꓽ ꓝꓮꓲ ꓕꓲ ꓧꓪ ꓡ ꓢꓲ ꓠꓬꓲ ꓥꓪ ꓠꓴꓽ ꓠꓯꓸ ꓗꓪ ꓔꓬ ꓡꓰ ꓐꓰ ꓪꓽ ꓘꓴ ꓠꓬꓲ ꓓꓴ ꓬꓰ ꓡꓯ꓿ ꓬꓲ ꓔꓬ ꓡ ꓥꓳ꓿ ꓠꓲꓹ ꓡꓱꓻ ꓡꓱ ꓐꓰ ꓔꓬ ꓡ ꓥꓳ ꓐꓰ ꓔꓲ ꓒ ꓪ ꓔꓲ ꓡꓰ ꓢꓰꓼ ꓗꓷ ꓔ ꓡꓳ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ꓥꓪ ꓥꓳ ꓡꓳꓸ ꓓꓴ ꓠꓴ ꓕꓲ ꓣꓳ ꓡꓰ ꓕꓲ ꓛꓬ ꓟ ꓡꓲ ꓐꓰ ꓥꓪ ꓠꓴ ꓠꓬ ꓟꓲ ꓠꓴ ꓐꓲ ꓣꓳ ꓡꓰ ꓟ ꓣꓳ ꓠꓬꓲ ꓖꓴ ꓗꓪ ꓛꓲ ꓡꓯꓼ ꓫꓵ ꓠꓲ ꓠꓴ ꓔꓬ ꓙꓰ ꓡꓯ꓿ ꓠꓴ ꓐꓲ ꓥꓪ ꓠꓴ ꓠꓲ ꓙ ꓖꓴ ꓥꓪ ꓡꓳ ꓔ ꓟ ꓠꓲ ꓟ ꓗꓪ ꓢꓴ